ꓮꓳ ꓡꓯꓸ ꓗꓪ ꓐꓰ ꓔꓱꓹ ꓚꓵˍ ꓟ ꓶꓼ ꓓꓳ ꓫꓱꓹ ꓓꓳ ꓔꓯ ꓮꓸ ꓫꓸ ꓗꓴꓷꓼ ꓗꓪ ꓟ ꓢ-ꓐꓲ-ꓢ 21 ꓟ ꓗꓪ ꓐꓰ ꓚ ꓒꓬꓱ ꓔꓬ ꓟ ꓥ ꓡꓳ꓿ ꓮ ꓟꓶ ꓩꓲ-ꓡꓲ-ꓑꓲ ꓗꓴꓷꓼ ꓟ-ꓠꓲ-ꓡ ꓡꓳ ꓒꓱ ꓗꓴꓷꓼ ꓣꓳ ꓢꓲ ꓔꓲ ꓗꓪ ꓙꓳˍ ꓟ RVA ꓣꓳ ꓚꓰ ꓗꓪ ꓬꓲ ꓔꓬ ꓟ ꓢꓳ ꓜꓲ ꓓꓴ ꓠꓬ ꓥꓪ ꓧꓪ ꓕꓲ ꓧꓪ ꓟ ꓥ ꓢꓲ ꓢꓳ ꓜꓲ ꓓꓴ ꓕꓱ ꓟ ꓗꓪ ꓲ-ꓓꓲ-ꓬ꓾ ꓗꓷ-ꓐꓳ-ꓓꓲ-ꓬ꓾ ꓧꓶ ꓟꓵ꓾ ꓪꓲ-ꓬ-ꓠꓯ꓾ ꓑ-ꓗꓲ-ꓢ-ꓔꓯ꓾ ꓟꓬ-ꓟ꓾ ꓢꓲ-ꓣꓲ-ꓡꓯ-ꓗ ꓐꓰ ꓐꓯ-ꓖ-ꓡ-ꓓꓰ ꓗꓴꓷꓼ ꓦꓲ ꓗꓴꓷꓼ ꓗꓪ ꓐꓰ ꓡ ꓢꓲ ꓢꓳ ꓣꓳ ꓔꓬ ꓟ ꓥ ꓡꓳ꓿ ꓢꓳ ꓢꓴ 27 ꓣꓳ ꓟ ꓠꓯꓸ ꓗꓪ ꓟꓬ-ꓟ ꓗꓴꓷꓼ ꓗꓪ ꓐꓰ ꓡ ꓢꓲ ꓢꓳ ꓣꓳ ꓔꓬ ꓟ ꓠꓬ 12 ꓣꓳ ꓙꓳˍ ꓡꓳ꓿ ꓢꓴ ꓦꓬꓼ ꓠꓬꓲ ꓠꓬ 1 ꓦ ꓟ 13 ꓠꓬꓲ ꓗꓪ ꓐꓰ 3 ꓦ ꓟ 7 ꓠꓬꓲ ꓗꓪ ꓛꓲ ꓥ ꓡꓳ꓿ ꓥ ꓠꓽ ꓠꓲ ꓕꓲ ꓑ ꓩꓲ-ꓡꓲ-ꓑꓲ ꓗꓴꓷꓼ ꓟ-ꓠꓲ-ꓡ ꓡꓳ ꓒꓱ ꓗꓷ-ꓢꓳ ꓡꓳ ꓒꓱ ꓗꓪ ꓡ ꓢꓲ ꓠꓬꓲ ꓮ ꓟꓶ RVA Radio Veritas ꓗꓪ ꓟꓲꓽ ꓬꓰ ꓠꓹ ꓟ ꓐꓱ ꓶ ꓛꓲ ꓡ ꓟ ꓥꓳ꓿ ꓮ ꓟꓶ ꓥꓪ ꓛꓲ ꓔꓬ ꓟ ꓠꓬ RVA ꓪꓽ ꓘꓴ ꓠꓬꓲ ꓑ ꓕꓲ ꓗꓪ ꓛꓲ ꓠꓬ ꓟ ꓥꓳ꓿ ꓮ ꓟꓶ ꓥꓪ ꓠꓴꓽ ꓛꓲ ꓡ ꓟ ꓟꓲ ꓟꓲ ꓠꓯ ꓕꓲ ꓘꓪ ꓠꓬ ꓟꓶ ꓢ ꓞꓹ ꓗꓳ ꓡꓱ ꓠꓬꓲ ꓬꓲꓼ ꓤ ꓠꓬꓲ ꓤ ꓐꓴ ꓔꓯ ꓟꓴ ꓡꓱ ꓔꓯ ꓟꓴ ꓗꓪ ꓔꓬ ꓟ ꓬꓲꓼ ꓤ ꓠꓬꓲ ꓤ ꓐꓴ ꓥ ꓟꓲ ꓥ ꓠꓴ Radio Veritas ꓡꓲ-ꓢꓴ ꓢ-ꓪꓲ-ꓢ ꓔꓯ ꓢꓯꓸ ꓖꓶ ꓪꓽ ꓖꓶ ꓙ ꓡꓯ ꓐꓰ ꓮꓽ ꓙꓵ ꓢꓴ ꓔꓯ ꓧꓪꓸ ꓧꓪ ꓐꓯ ꓩꓴ ꓡ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓫꓸ ꓐꓯ ꓗ ꓢꓰꓽ ꓒ ꓟꓽ ꓣ ꓥ ꓐꓶ ꓠꓴ ꓫꓵꓽ ꓣ ꓕꓲ ꓛꓬ ꓒꓳꓹ ꓪ ꓠꓴ ꓕꓶꓸ ꓫꓵ ꓥꓯ ꓮ ꓘꓹ ꓪ ꓠꓴ ꓗꓳ ꓕꓶꓸ ꓫꓵ ꓥꓯ ꓥ ꓠꓴ ꓐꓳ ꓓꓻ ꓪꓴ ꓚ ꓗꓷ ꓠꓴ ꓪꓽ ꓢꓲ ꓪꓴꓸ ꓟꓽ ꓣꓷꓠ ꓕꓽ ꓶ ꓖꓶ ꓡꓯ ꓑ ꓠꓲ ꓕꓽ ꓪꓴꓽ ꓤ ꓫꓵ ꓥꓯ ꓮ ꓘꓹ RVA ꓪꓽ ꓢꓯꓸ ꓪꓴꓸ ꓪꓴꓸ ꓡ ꓬꓰ ꓕꓽ ꓶ ꓖꓶ ꓡꓯ ꓑ ꓠꓲ ꓪꓽ ꓡ ꓟ ꓠꓴ ꓮ ꓘꓹ ꓓꓽ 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 ꓬꓰ꓿ ꓫꓸ ꓐꓯ ꓢꓰꓽ ꓒ ꓟꓽ ꓣ ꓥ ꓠꓴ ꓟꓳꓻ ꓟꓲ ꓣꓳ ꓪ ꓠꓴ ꓕꓶꓸ ꓫꓵ ꓥꓪ ꓬꓰ ꓪꓴꓸ ꓓꓻ ꓟꓬꓱ ꓠꓯ ꓡꓳ ꓫꓬꓹ ꓬꓰ ꓮ ꓡꓲ ꓠꓴ ꓘꓹ RVA ꓣꓳ ꓪꓽ ꓢꓯꓸ ꓪꓴꓸ ꓕꓽ ꓣꓳ ꓪꓽ ꓫꓬꓹ ꓘꓹ ꓗꓴ ꓗꓷ ꓠꓲ ꓑ ꓠꓲ ꓪꓽ ꓠꓴ ꓓꓽ ꓤ ꓫꓵ ꓥꓪ ꓬꓰ ꓘꓹ ꓣꓳ ꓪꓽ ꓫꓬꓹ ꓘꓹ ꓫꓬꓹ ꓡ ꓟ ꓠꓴ ꓮ ꓒꓬꓱ ꓐꓯ ꓟꓳꓸ ꓓꓽ ꓕꓽ ꓮ ꓥ ꓟ ꓟꓴ ꓓꓳ ꓕꓴ ꓗꓴ ꓫꓬꓹ ꓪꓰ ꓬꓰ ꓫꓬꓹ ꓪꓰ ꓢ ꓒ ꓟꓽ ꓣ꓿ ꓠꓬꓲ ꓚꓬꓴ ꓫꓵꓻ ꓠꓬꓲ ꓣꓯ ꓪ ꓗꓪ ꓪ ꓚꓳ ꓗꓳ ꓙꓴꓽ ꓒꓳ RVA ꓢ-ꓪꓲ-ꓢ ꓪꓯ ꓟꓴ ꓗꓪ ꓟ ꓗꓴ ꓠꓽ ꓐꓴ ꓬꓰ ꓒꓲ-ꓡꓲ-ꓑꓲ ꓟꓳꓸ ꓓꓽ ꓠꓬꓲ ꓡ ꓗꓪ ꓢꓴ ꓟꓴ ꓡꓰ ꓗꓪ ꓐ ꓕꓯ ꓫꓵꓻ ꓠꓬꓲ ꓒꓳꓽ ꓢ ꓡꓳ ꓟ ꓥ ꓡꓯ ꓮ ꓚꓳ ꓗꓳ ꓟꓴ ꓣꓴ ꓔꓯ ꓗꓪ ꓗꓴ ꓫꓬꓹ ꓣꓯ ꓫꓵꓻ ꓗꓹ ꓟꓲ ꓗꓪ ꓑ ꓕꓲ ꓗꓳ ꓟꓳ ꓘꓳ ꓣꓯ ꓮ ꓡꓲ ꓮꓲ ꓙꓲ ꓙꓳ ꓗꓪ ꓢꓯꓼ꓿ ꓥ ꓐꓶꓽ ꓠꓷ ꓢꓲ-ꓢꓲ-ꓡꓲ-ꓬ ꓮ ꓕꓯ ꓟ ꓠꓯ꓾ ꓥ ꓠꓷ ꓑꓲ-ꓓꓴ ꓣꓴ-ꓔꓯ ꓣꓳ ꓢ-ꓪꓲ ꓠꓬꓲ ꓐꓴ ꓟꓲ ꓪꓽ ꓖꓶ ꓠꓯ꓿ အားလုံးမင်္ဂလာပါ။ ကျမကတော့ ပုသိမ်သာသနာ RVA Program Service မှာ မာဂရက်တာ နန်းသဇင် ဖြစ်ပါတယ်။ School Star။ Hello ကျမကတော့ Falam Chin Service ကနေ မိုက်ကလေးနေ ဖြစ်ပါတယ်။ အခု ကျမတို့ ဖိလစ်ပိုင်မှာ social media သင်တန်း တက်နေပါတယ်ရှင်။ မင်္ဂလာပါ။ ကျမနာမည်ကတော့ Sister Agnes လို့ခေါ်ပါတယ်။ ကျမက Tedim Chin Service က လာတာဖြစ်ပါတယ်။ ꓮꓳ ꓡꓯꓸ ꓗꓪ ꓐꓰ ꓪꓴ-ꓢ ꓟꓬꓱꓽ ꓣꓱꓽ ꓟ ꓶꓼ ꓓꓳ ꓫꓱꓹ ꓓꓳ ꓚ ꓒꓬꓱ ꓟ ꓗꓪ ꓮꓳ ꓡꓯꓸ ꓕꓱ ꓔꓯ ꓟꓳꓸ ꓢꓲ ꓫꓵꓽ ꓢꓷꓸ ꓙꓰ ꓮꓽ ꓙꓵ ꓔꓯ ꓪꓽ ꓙꓲ ꓢꓷꓸ ꓡꓰ ꓠ ꓢꓯꓼ ꓕꓵꓼ ꓢꓳ ꓣꓳ ꓔꓬ ꓢꓴ ꓮꓽ ꓙꓵ ꓐꓱ ꓪꓽ ꓘꓴ ꓙ ꓖꓶ ꓡꓯ ꓐꓰ ꓓꓰꓽ ꓠꓲꓹ ꓫꓵˍ ꓡꓳ꓿ RVA ꓡꓲ-ꓢꓴ ꓢ-ꓪꓲ ꓔꓯ ꓠ ꓠꓹ ꓢꓯꓼ ꓪꓽ ꓣꓴ ꓢꓲ ꓢꓯꓼ ꓖꓶ ꓓꓰꓽ ꓟ ꓬꓲꓼ ꓤ ꓠꓬꓲ ꓤ ꓒꓴ ꓮꓽ ꓙꓵ ꓔꓯ ꓪꓴ-ꓢ ꓶꓼ ꓥꓳ ꓛꓴ ꓖꓶ ꓝꓲ꓿ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿ ꓮꓽ ꓘꓶꓸ ꓫꓸ ꓟꓳ꓿